ꓟꓸ ꓫꓵ ꓔꓶ ꓤ ꓟꓽ ꓛꓵ ꓔꓯ ꓔꓯ ꓔꓶ ꓤ ꓡ ꓪ ꓠꓯ ꓬꓲ ꓙꓲ ꓖꓴ ꓠꓲ ꓳ ꓧꓶ ꓠꓲ ꓒꓴ ꓡꓰ ꓖꓴ ꓠꓲ ꓙꓲ ꓔꓬ ꓟꓶ ꓙꓰ ꓔꓯ ꓠꓴ ꓪꓴꓽ ꓤ ꓔꓯ ꓔꓲ ꓑ ꓔꓯ ꓥ ꓠꓽ ꓒꓴ ꓠꓴ ꓪꓽ ꓡꓰ ꓟꓽ ꓙꓳ ꓫꓬ ꓠꓲ ꓔꓶ ꓤ ꓠꓽ ꓔ꓿ ꓮꓸ ꓫꓵ ꓠꓬ ꓥ꓿ ꓟꓸ ꓟ ꓪꓴꓽ ꓕꓲ ꓔꓶ ꓠꓬ ꓐꓳ꓿ ꓳ ꓥ ꓪꓯ꓿ ꓟꓸ ꓟ ꓠꓴ ꓮ ꓡꓲ ꓗꓪ ꓙꓳ ꓡ ꓡꓳ ꓫꓵꓽ ꓥ꓿ ꓐꓽ ꓘꓴ ꓙ ꓗꓪ ꓙꓳ ꓡ ꓡꓳ ꓫꓬ ꓐ꓿ ꓠꓴ ꓔꓶ ꓤ ꓓꓴ ꓟ ꓠꓽ ꓘꓶꓸ ꓙꓲˍ ꓟ ꓢꓲ ꓫꓬ ꓕꓶꓽ ꓗꓪ ꓥ ꓟꓲ ꓮꓸ ꓓꓯꓽ ꓐꓰ ꓬꓲ ꓪꓽ ꓔꓯ ꓠꓽ ꓪꓴꓽ ꓤ ꓠꓹ ꓟ ꓒꓴ ꓐꓹ ꓐ ꓡꓰ ꓟꓽ ꓖꓶ ꓔ ꓟ ꓔꓶ ꓤ ꓠꓹ ꓟ ꓐꓱ ꓖꓶ ꓔꓳꓸ ꓫꓵꓽ ꓥꓳ ꓟ꓿ ꓢꓲ ꓫꓬ ꓕꓳ ꓘꓴꓽ ꓗꓪ ꓮꓸ ꓫꓵ ꓐꓳ ꓔ ꓟꓽ ꓢꓷ ꓟꓸ ꓟꓳ꓿ ꓥꓪ ꓠꓬ ꓒꓴ ꓟꓽ ꓙꓳ ꓫꓬ ꓠꓲ ꓔꓶ ꓤ ꓠꓽ ꓔ ꓥ꓿ ꓒꓴ ꓟꓽ ꓙꓳ ꓔ ꓐꓰ ꓟ ꓔꓶ ꓤ ꓗꓴꓸ ꓢꓴ ꓠꓽ ꓞꓳ ꓐꓳ ꓥꓳ ꓟ꓿ ꓮꓽ ꓘꓴ ꓙ ꓠꓲ ꓟꓽ ꓘꓶꓸ ꓢꓰ ꓕꓲ ꓟ ꓥ꓿ ꓮꓽ ꓙ ꓡ ꓬꓲ ꓥ ꓟꓸ ꓟ꓿ ꓧꓪ ꓧꓪ ꓔꓲ ꓥ ꓕꓲ ꓞꓲ ꓟ꓿ ꓧꓪ ꓧꓪ ꓔꓲ꓿ ꓮꓸ ꓫꓵ ꓮꓸ ꓫꓵ ꓬꓲ ꓗꓹ ꓠꓬꓲ ꓗꓹ ꓕꓲ ꓞꓲ ꓟ꓿ ꓕꓲ ꓫꓵꓽ ꓐꓰ ꓡꓳꓸ ꓫ ꓐꓳ ꓳ ꓛꓬ ꓔꓲ ꓪꓴꓽ ꓡꓰ ꓐꓰ ꓢꓲ ꓕꓲ ꓞꓲ ꓟ ꓕꓱ ꓙ ꓖꓴ ꓑꓲꓸ ꓔ ꓟ ꓑꓶꓸ ꓓꓴ ꓒꓴ ꓙꓳˍ ꓥ ꓟꓲ ꓙꓲ ꓔꓬ ꓗꓹ ꓫꓵꓸ ꓟꓽ ꓙꓳˍ ꓢꓲ ꓪꓴ-ꓢ ꓓꓻ ꓘꓶ ꓫꓸ ꓔ ꓐꓳ꓿ ꓐꓱ ꓗꓪ ꓳ ꓛꓬ ꓟꓲ ꓔꓶ ꓮ ꓢꓲ ꓚ ꓓꓴ ꓟ ꓠꓬ ꓘꓶ ꓛꓬ ꓡꓰ ꓮ ꓟꓶ ꓕꓲ ꓚ ꓛꓱ ꓑꓲ ꓡ ꓥ ꓟꓲ ꓙꓽ ꓫꓸ ꓟꓽ ꓛꓲ꓿ ꓳ ꓛꓬ ꓟꓲ ꓔꓶ ꓮ ꓢꓲ ꓚ ꓓꓴ ꓟ ꓠꓬ ꓘꓶ ꓛꓬ ꓥꓳ꓿ ꓥ ꓠꓬꓲ ꓟꓽ ꓓꓴ ꓠꓴ ꓔꓯ ꓳ ꓛꓬ ꓠꓯꓹ ꓟꓽ ꓪꓴꓽ ꓖꓴ ꓥ ꓔꓯ ꓡꓰ ꓮ ꓔꓯ ꓠꓽ ꓠꓲ ꓖꓴ ꓩ ꓠꓲ ꓳ ꓛꓬ ꓙꓳˍ ꓔꓯ ꓖꓴ ꓩ ꓠꓲ ꓥ꓿ ꓕꓲ ꓑ ꓡꓳꓸ ꓢꓲ ꓥ ꓮ ꓗꓪ ꓦꓲ ꓘꓪ ꓔꓯ ꓣꓳ ꓢ ꓠꓲ ꓔꓯ ꓟ ꓡ ꓓꓵ ꓮ ꓠꓴ ꓔꓯ ꓢꓯꓸ ꓤ ꓥ꓾ ꓔꓯ ꓟ ꓠꓲ ꓔꓶ ꓤ ꓥ ꓦꓲ ꓘꓪ꓿ ꓠꓬ ꓘꓶ ꓫꓸ ꓟꓳ ꓟ꓿ ꓥ ꓡꓯ ꓥ ꓡꓯ꓿